ꓬꓲ ꓠꓬ ꓟ ꓬꓲꓼ ꓤ ꓠꓬꓲ ꓤ ꓐꓴ ꓡ ꓞꓳ ꓕꓲ ꓣꓳ ꓡꓰ ꓣꓳ ꓔꓯ ꓠꓴ ꓮꓽ ꓟ ꓥ ꓡ ꓐꓰ ꓠ ꓠꓬꓲ ꓡ ꓕꓯ ꓮ ꓡꓲ ꓒꓳꓹ ꓖꓶˍ ꓡ꓿ ꓖꓳ ꓡꓱ ꓠ ꓠꓬꓲ ꓡ ꓕꓯ ꓠꓬ ꓣꓳ ꓟꓬꓱ ꓣꓳ ꓔꓬ ꓗꓴ ꓣꓳ ꓟꓬꓱ ꓬꓰ ꓔꓬ ꓟ ꓔꓯ ꓟꓬꓽ ꓠꓬꓲ ꓒꓳꓹ ꓖꓶˍ ꓥꓳ꓿ ꓮꓽ ꓟ ꓤ ꓮꓽ ꓟ ꓮꓸ ꓟꓲꓽ ꓥ ꓟ ꓔꓯ ꓥ ꓟꓲ ꓑꓰꓽ ꓟ ꓖꓶˍ ꓥꓳ꓿ ꓖꓳ ꓡꓱ ꓥ ꓟꓲ ꓥꓪ ꓠꓬ ꓪꓴ-ꓢ ꓤ ꓠꓱ ꓥꓳ ꓐꓰ ꓒꓳꓹ ꓖꓶ ꓢꓴ ꓠꓽ ꓮꓽ ꓘꓶꓸ ꓠꓲꓹ ꓥꓳ꓿ ꓕꓱ ꓟ ꓠꓬ ꓔꓱꓹ ꓚꓵˍ ꓟ ꓥ ꓢꓲ ꓠꓬꓲ ꓣꓳ ꓘꓳ ꓣꓴ ꓥ ꓟꓲ ꓟꓽ ꓘꓳ ꓣꓴ ꓥ ꓟꓲ ꓣꓳ ꓮꓽ ꓙꓵ ꓠꓬ ꓪꓴ-ꓢ ꓬꓲ ꓤ ꓠꓱ ꓐꓴˍ ꓡꓰ ꓥ ꓡꓳ꓿ ꓖꓳ ꓓꓴ ꓔꓬ ꓟ ꓗꓪ ꓐꓰ ꓡꓰ ꓣꓳ ꓠꓬ ꓪꓴ-ꓢ ꓤ ꓠꓱ ꓚꓱ ꓒꓬꓱꓼ ꓡ ꓡꓳ꓿ ꓚꓵ ꓚꓵ ꓬꓰ-ꓢꓴ ꓙꓲ-ꓢꓴ ꓠꓬ ꓣꓳ ꓠꓯꓸ ꓗꓪ ꓔꓬ ꓡꓳ꓾ ꓣꓳ ꓐꓲ ꓔꓬ ꓡꓳ꓿ ꓖꓳ ꓡꓱ ꓥ ꓟꓲ ꓮꓽ ꓟꓬꓹ ꓟ ꓞꓳ ꓤ ꓐꓴ ꓠꓬ ꓕꓱ ꓟ ꓔꓯ ꓟꓽ ꓓꓴ ꓙꓽ ꓟꓶ꓿ ꓖꓳ ꓓꓴ ꓔꓲꓹ ꓖꓶ ꓢꓴ ꓬꓳ-ꓦ ꓠꓽ ꓕꓱ ꓟ ꓔꓯ ꓢꓷꓸˍ ꓡꓳ꓿ ꓬꓳ-ꓦ ꓕꓳ ꓶ 1 ꓕꓱ 26 ꓝꓲꓸ ꓗꓪ ꓠꓴ ꓪꓽ ꓟꓽ ꓢꓷꓸ ꓟ ꓕꓲ ꓣꓳ ꓠꓽ ꓠꓴ ꓪꓽ ꓗꓳ ꓡꓳ ꓗꓪ ꓦꓰꓼ ꓞꓹ ꓡꓳ ꓐꓰ ꓑꓯꓹ ꓔ ꓡꓳ꓿ ꓥ ꓡꓳ꓿ ꓑꓯꓸ ꓘꓶꓽ ꓠꓬ ꓧꓪ ꓖꓳ ꓓꓴ ꓒꓬꓱꓼ ꓡ ꓢꓲ ꓣꓳ ꓐꓲ ꓕꓲ ꓪꓽ ꓔꓬ ꓥ ꓟꓲ ꓣꓳ ꓠꓯꓸ ꓗꓪ ꓔꓬ ꓐꓯ ꓥ ꓟꓲ ꓞꓳ ꓤ ꓮꓽ ꓟꓬꓹ ꓠꓬ ꓕꓱ ꓟ ꓔꓯ ꓟꓽ ꓚ ꓪ ꓔꓬ꓿ ꓣꓳ ꓐꓴ ꓠꓬ ꓒ-ꓡꓲ-ꓢꓷ ꓐꓴˍ ꓡꓰ ꓐꓰ ꓢꓷꓸ ꓠꓲꓹ ꓞꓳ ꓢꓴ ꓕꓲ ꓐꓱ ꓥ ꓗꓪ ꓥꓳ꓿ ꓖꓳ ꓡꓱ ꓥ ꓟꓲ ꓙꓵꓻ ꓠꓲꓹ ꓟꓬ ꓢꓲ ꓟꓽ ꓙꓳ ꓕꓯ ꓠꓽ ꓣꓳ ꓢꓲ ꓠꓯꓸ ꓗꓪ ꓢꓲ ꓒꓽ ꓔꓬ ꓟ ꓔꓯ ꓣꓳ ꓚ ꓪ ꓟꓽ ꓓ꓾ ꓢꓷꓸ ꓪ ꓟꓽ ꓓ꓿ ꓖꓳ ꓡꓱ ꓥ ꓟꓲ ꓣꓳ ꓮꓽ ꓙꓵ ꓠꓬ ꓢꓲ ꓒꓽ ꓬꓲ ꓚꓱꓹ ꓐꓱ ꓶ ꓙꓽ ꓖꓶˍ ꓟ ꓟꓬꓱꓽ ꓔꓯ ꓚ ꓢꓲ ꓣꓱꓽ ꓬꓰˍ ꓟ ꓢꓷꓸ ꓦꓬꓼ ꓠꓬꓲ ꓬꓲ ꓫꓵꓼ ꓗꓪ ꓟ ꓖꓳ ꓓꓴ ꓔꓲꓹ ꓖꓶ ꓢꓴ ꓬꓳ-ꓦ ꓒꓬꓱꓼ ꓡ ꓠꓹ ꓟ ꓢꓯꓼ ꓕꓵꓼ ꓡꓯ꓿ ꓢꓲ ꓒꓽ ꓠꓬ ꓕꓲ ꓧꓪꓹ ꓬꓯꓼ ꓡ ꓗꓷꓳ꓿ ꓝꓮꓲ ꓕꓲ ꓧꓪꓹ ꓟꓲ ꓬꓯꓼ ꓡ ꓥꓳ꓿ ꓢꓲ ꓒꓽ ꓬꓲ ꓠꓬꓲ ꓧꓪꓹ ꓕꓲ ꓧꓪꓹ ꓡ ꓟ ꓗꓪ ꓢꓲ ꓒꓽ ꓬꓲ ꓚꓱꓹ ꓔꓯ ꓙꓽ ꓖꓶˍ ꓟ ꓟꓬꓱꓽ ꓬꓰˍ ꓟ ꓗꓪ ꓗ ꓕꓸ ꓓꓴ ꓤꓹ ꓠꓬꓲ ꓓꓴ ꓞꓳ ꓡ ꓥꓳ꓿ ꓖꓳ ꓡꓱ ꓥ ꓟꓲ ꓣꓳ ꓔꓯ ꓮꓸ ꓫꓵ ꓥ ꓟꓲ ꓗ ꓔ ꓟꓽ ꓐ ꓡ꓿ ꓣꓳ ꓠꓯꓸ ꓗꓪ ꓚꓳ ꓔꓬ ꓟ ꓢꓲ ꓒꓽ ꓠꓬ ꓢꓯꓸ ꓔꓬ ꓟ ꓥ ꓢꓲ ꓠꓬꓲ ꓬꓲ ꓠꓬ ꓣꓳ ꓢꓯꓼ ꓪ꓿ ꓠꓬꓲꓸ ꓠꓬꓲ ꓐꓱ ꓶˍ ꓡꓰ ꓟꓽ ꓞꓲ ꓣꓳ ꓕꓲ ꓤꓶꓻ ꓡꓱꓸ ꓐꓱ ꓶ ꓢꓯꓼ ꓪ ꓓꓽ ꓟ ꓥ ꓡꓳ꓿ ꓖꓳ ꓡꓱ ꓠꓬꓲ ꓢꓲ ꓒꓽ ꓬꓲ ꓚꓬꓴ ꓙ ꓟ ꓓꓳꓽ ꓔꓯ ꓡꓲ ꓞꓲ ꓟꓵꓽ ꓛꓳ ꓗꓪ ꓢꓯꓼ ꓓꓽ ꓟ ꓡꓰ ꓘꓴ ꓔꓴ ꓓꓴ ꓬꓰ ꓡꓯ꓿ ꓮꓽ ꓙꓵ ꓢꓴ ꓔꓯ ꓫꓸ ꓟꓳ꓿